ꓬꓰ-ꓢꓴ ꓙꓲ-ꓢꓴ ꓠꓯꓸꓼ ꓗꓪ ꓠꓲꓹ ꓠꓵˍ ꓟ ꓬꓲꓼ ꓤ ꓠꓬꓲ ꓤ ꓐꓴ ꓕꓱ ꓕꓲ ꓫꓵꓽ ꓠꓽ ꓠꓬ ꓘꓴ ꓜꓲ ꓞꓳ ꓟꓴꓽ ꓘꓳꓼ ꓠꓯꓸꓼ ꓗꓪ 24 ꓫꓵꓽ ꓠꓽ ꓐꓯˍ ꓟ ꓠꓽ ꓦꓬꓼ ꓠꓬꓲ ꓥ ꓡꓳ꓿ ꓟ-ꓘꓳ ꯊꓶꓽ 8 ꓕꓱ 27 ꓞꓲ ꓗꓪ ꓐꓰ 35 ꓞꓲ ꓗꓪ ꓠꓬ ꓢꓲ ꓒꓽ ꓬꓰ-ꓢꓴ ꓡꓰ ꓞꓲ ꓓꓴ ꓐꓴ ꓔꓯ ꓢꓳ ꓥꓪ ꓔꓯ ꓮꓽ ꓟ ꓥ ꓐꓰ ꓐꓯ ꓔꓬ ꓡ ꓐꓰ ꓐꓯ ꓕꓯ ꓞꓲ ꓓꓴ ꓐꓴ ꓠꓬ ꓖꓳ ꓓꓱ ꓔꓲꓹ ꓒ ꓬꓳ-ꓦ ꓕꓲ ꓐꓱ ꓠꓬ ꓬꓲ-ꓡꓲ-ꓫꓬ ꓕꓲ ꓐꓱ ꓠꓬ ꓟꓷꓽ ꓠꓷꓹ ꓤ ꓒ ꓕꓲ ꓣꓳ ꓣꓳ ꓥ ꓡꓳ ꓐꓰ ꓕꓱ ꓡꓱ ꓐꓯˍ ꓡꓳ ꓐꓰ ꓕꓱ ꓡꓱ ꓐꓯ ꓕꓯ ꓢꓲ ꓒꓽ ꓬꓰ-ꓢꓴ ꓡꓰ ꓞꓲ ꓓꓴ ꓐꓴ ꓔꓯ ꓝꓮꓲ ꓕꓲ ꓧꓪ ꓠꓴ ꓪꓽ ꓞꓲ ꓓꓴ ꓐꓴ ꓥ ꓟꓲ ꓥꓪ ꓔꓯ ꓮꓽ ꓟ ꓥ ꓐꓰ ꓞꓳꓼ ꓔꓬ ꓡ ꓐꓰ ꓠ ꓠꓬꓲˍ ꓕꓯ ꓞꓲ ꓓꓴ ꓒꓲ-ꓕꓱ ꓠꓬ ꓒꓳꓹ ꓖꓶ ꓢꓲ ꓠꓴ ꓠꓬ ꓙꓲ-ꓢꓴ ꓥ ꓡꓳ ꓐꓯ ꓟꓵ ꓢꓷꓸˍ ꓟ ꓠꓬ ꓚꓷꓹ ꓢꓲ ꓒꓽ ꓥ ꓡꓳ ꓐꓰ ꓬꓲ ꓟꓸ ꓟꓲ ꓙꓳˍ ꓟ ꓥ ꓪ꓿ ꓖꓳ ꓕꓯ ꓢꓲ ꓒꓽ ꓬꓰ-ꓢꓴ ꓠꓬ ꓞꓲ ꓓꓴ ꓒꓲ-ꓕꓱ ꓔꓯ ꓟꓲ ꓓꓳꓽ ꓖꓶˍ ꓡꓳ꓿ ꓥ ꓪ ꓠꓴ ꓐꓯ ꓓꓴ ꓟ ꓚꓬꓼ ꓥ ꓮꓽ ꓘꓶꓸ ꓓ ꓐꓶ ꓥ ꓐꓰ ꓕꓱ ꓡꓱ ꓐꓯˍ ꓡꓳ꓿ ꓖꓳ ꓕꓯ ꓢꓲ ꓒꓽ ꓬꓰ-ꓢꓴ ꓡꓰ ꓬꓲ ꓔꓯ ꓠꓬ ꓞꓳ ꓪꓴꓽ ꓞꓳ ꓔꓲ ꓐꓴ ꓔꓲ ꓒ ꓓꓽ ꓐꓴ ꓙꓵꓽ ꓗ ꓟꓸ ꓒ ꓐꓴ ꓡꓰ ꓒꓳꓹ ꓔꓴ ꓡ ꓥꓳ꓾ ꓥꓪ ꓔꓯ ꓢꓰꓼ ꓡ ꓥꓳ꓾ ꓖꓳ ꓡꓱ ꓥ ꓟꓲ ꓢ ꓦꓬꓼ ꓗꓸ ꓠꓯꓸ ꓢꓯꓸ ꓬꓲꓼ ꓡ ꓥꓳ ꓐꓰ ꓢꓲ ꓒꓽ ꓬꓰ-ꓢꓴ ꓡꓰ ꓕꓱ ꓡꓰ ꓐꓯ ꓠꓬ ꓝꓲ ꓓꓴ ꓒꓲ-ꓕꓱ ꓡꓰ ꓮ ꓡꓲ ꓐꓯ ꓥ ꓐꓯ ꓠꓬ ꓢꓲ ꓒꓽꓳ ꓕꓱ ꓡꓱ ꓫꓵꓽ ꓠꓴ ꓠꓯꓸꓼ ꓗꓪ ꓕꓽ ꓒꓬꓱꓼ ꓝꓲ ꓐꓰ ꓕꓱ ꓡꓱ ꓐꓯ ꓠꓬ ꓢꓲ ꓒꓽ ꓬꓰ-ꓢꓴ ꓡꓰ ꓮ ꓡꓲ ꓐꓯ ꓥ ꓐꓯ ꓠꓬ ꓢ-ꓓꓯꓳ ꓥꓪ ꓗꓪ ꓐꓰ ꓓꓳ ꓙꓰ꓾ ꓠꓴ ꓠꓬ ꓪꓴ-ꓢ ꓠꓲꓹ ꓡꓶꓽ ꓔꓯ ꓐꓯ ꓔꓬ ꓟ ꓟꓽ ꓥ ꓐꓷ꓾ ꓞꓳ ꓤ ꓠꓲꓹ ꓡꓶꓽ ꓔꓯ ꓢꓲ ꓐꓯ ꓔꓬ ꓟ ꓥ ꓐꓷ ꓐꓰ ꓕꓱ ꓡꓱ ꓐꓯˍ ꓡꓳ꓿ ꓕꓱ ꓕꓲ ꓘꓳꓸ ꓗꓪ ꓣꓳ ꓛꓳꓽ ꓠꓬꓲ ꓠꓬ ꓢꓲ ꓒꓽ ꓬꓰ-ꓢꓴ ꓔꓯ ꓘꓳꓹ ꓣꓴˍ ꓟ ꓕꓲ ꓣꓳ ꓐꓰ ꓕꓲ ꓣꓳ ꓟꓽ ꓪꓽ ꓡꓯꓽ ꓘꓳ ꓐꓷ꓿ ꓕꓱ ꓐꓱ ꓠꓬ ꓢꓲ ꓒꓽ ꓬꓰ-ꓢꓴ ꓔꓯ ꓖꓳ ꓓꓱ ꓔꓲꓹ ꓒ ꓬꓳ-ꓦ ꓐꓯ ꓢꓴ꓾ ꓬꓲ-ꓡꓲ-ꓬ ꓐꓯ ꓢꓴ꓾ ꓟꓷꓽ ꓠꓷꓹ ꓤ ꓒ ꓕꓲ ꓣꓳ ꓣꓳ ꓐꓯ ꓢꓴ ꓕꓱ ꓡꓱ ꓙꓳˍ ꓐꓷ꓿ ꓣꓳ ꓠꓯꓸꓼ ꓗꓪ ꓥ ꓟꓲ ꓕꓱ ꓟ ꓡꓰ ꓐꓰ ꓕꓲ ꓡꓰ ꓥ ꓪ꓿ ꓢꓲ ꓒꓽ ꓬꓰ-ꓢꓴ ꓔꓯ ꓘꓳꓹ ꓣꓴˍ ꓟ ꓟꓽ ꓪꓽ ꓡꓯꓽ ꓘꓳ꓿ ꓕꓲ ꓐꓱ ꓢꓲ ꓒꓽ ꓬꓰ-ꓢꓴ ꓠꓬ ꓠꓵꓻ ꓠꓲꓹ ꓙꓳˍ ꓟ ꓢꓲ ꓒꓽ ꓬꓰ-ꓢꓴ꓾ ꓫꓱꓸ ꓤ ꓠꓲꓹ ꓙꓳˍ ꓟ ꓢꓲ ꓒꓽ ꓬꓰ-ꓢꓴ꓾ ꓙꓽ ꓗꓳ ꓠꓲꓹ ꓙꓳˍ ꓟ ꓢꓲ ꓒꓽ ꓬꓰ-ꓢꓴ ꓕꓱ ꓡꓱ ꓥ ꓢꓲ ꓕꓲ ꓐꓱ ꓢꓲ ꓒꓽ ꓬꓰ-ꓢꓴ ꓠꓬ ꓖꓳ ꓡꓱ ꓟꓽ ꓥ ꓐꓷ꓿ ꓢꓳ ꓔꓯ ꓗꓸ ꓧꓪ ꓟ ꓢꓲ ꓒꓽ ꓬꓰ-ꓢꓴ꓾ ꓘꓴ ꓞꓳ ꓘꓴꓽ ꓗꓪ ꓢꓰꓼ ꓡꓯꓽ ꓘꓳ ꓓꓶꓽ ꓡꓯꓽ ꓘꓳ ꓠꓹ ꓟ ꓫꓵꓽ ꓪꓴ ꓔꓯꓹ ꓡ ꓢꓴ ꓢꓲ ꓒꓽ ꓬꓰ-ꓢꓴ꓾ ꓢꓳ ꓔꓯ ꓝꓴꓲ ꓬꓲ ꓶ ꓟꓽ ꓐ ꓡ ꓟ ꓢꓲ ꓒꓽ ꓬꓰ-ꓢꓴ꓾ ꓫꓵꓽ ꓘꓶꓽˍ ꓟ ꓢꓲ ꓒꓽ ꓬꓰ-ꓢꓴ꓾ ꓕꓱ ꓡꓱ ꓕꓲ ꓣꓳˍ ꓐꓰ ꓕꓲ ꓣꓳ ꓑꓯꓹ ꓟꓶˍ ꓟ ꓢꓲ ꓒꓽ ꓬꓰ-ꓢꓴ ꓠꓬ ꓟꓽ ꓪꓽ ꓡꓯꓽ ꓘꓳ ꓟꓽ ꓫꓱꓹ ꓡꓯꓽ ꓘꓳ ꓐꓷ꓿ ꓖꓳ ꓡꓱ ꓠꓬꓲ ꓠꓬꓲꓸ ꓠꓬꓲ ꓪꓴ ꓪꓴ-ꓢ ꓚꓱꓹ ꓔꓯ ꓟꓳꓸ ꓢꓷꓸ ꓠꓲꓹ ꓙꓳ ꓒ ꓐꓴ ꓡꓯꓼ ꓮ ꓡꓲ ꓐꓯ ꓥ ꓐꓯ ꓠꓬ ꓣꓳꓽ ꓕꓲ ꓣꓳ ꓡꓰ ꓕꓲ ꓣꓳ ꓠꓬ ꓢꓲ ꓒꓽ ꓬꓰ-ꓢꓴ ꓚ ꓟꓲꓽ ꓥ ꓡꓳ ꓐꓰ ꓕꓱ ꓡꓱ ꓐꓯ ꓡꓳ꓿ ꓐꓯ ꓟꓴ ꓢꓷꓸˍ ꓟ ꓠꓬ ꓣꓳꓽ ꓚ ꓟꓲꓽ ꓕꓱ ꓟ ꓥ ꓟꓲ ꓬꓴꓻ ꓚ ꓐꓷ꓿ ꓣꓳꓽ ꓠꓬ ꓢꓳ ꓔꓯ ꓫꓱꓸ ꓤ ꓗꓴꓸ ꓠꓵꓻ ꓠꓲꓹ ꓠꓯꓸꓼ ꓗꓪ ꓦꓰꓼ ꓔ ꓢꓴ ꓥ ꓠꓬ ꓢꓲ ꓒꓽ ꓬꓰ-ꓢꓴ ꓔꓯ ꓟꓽ ꓢꓷꓸ ꓢꓴ ꓥ ꓟꓲ ꓳ꓿ ꓬꓲ ꓪꓽ ꓙꓲ ꓔꓬ ꓟ ꓢꓲ ꓒꓽ ꓬꓰ-ꓢꓴ ꓠꓬ ꓠꓵꓻ ꓠꓲꓹ ꓢꓲ ꓒꓽ ꓬꓰ-ꓢꓴ ꓥ ꓐꓷ꓾ ꓮꓽ ꓘꓶꓸ ꓠꓲꓹ ꓟ ꓙꓲˍ ꓟ ꓢꓲ ꓒꓽ ꓬꓰ-ꓢꓴ ꓥ ꓐꓷ ꓐꓰ ꓕꓱ ꓡꓰ ꓡꓳꓸ ꓟꓳꓻ ꓪ ꓓꓻˍ ꓡꓳ꓿ ꓣꓳꓽ ꓟꓽ ꓙꓲˍ ꓠꓬ ꓢꓲ ꓡꓯꓼ ꓧꓳ ꓓꓶꓽ ꓡꓯꓼ ꓧꓳˍ ꓟ ꓢꓲ ꓒꓽ ꓬꓰ-ꓢꓴ ꓥ ꓠꓬ ꓮ ꓙꓲ-ꓢꓴ ꓢꓲ ꓤ ꓪꓴ ꓠꓽ ꓓꓶꓽ ꓡꓯꓼ ꓧꓳ ꓢꓰꓼ ꓡꓯꓼ ꓧꓳ ꓫꓵꓽ ꓛꓴꓽ ꓙꓳ ꓗꓸ ꓧꓪ ꓡꓯꓼ ꓧꓳ ꓫꓵꓽ ꓢꓲ ꓒꓽ ꓬꓰ-ꓢꓴ ꓥ ꓐꓷ꓿ ꓛꓳꓽ ꓠꓹ ꓙꓲ-ꓢꓴ ꓢꓲ ꓤ ꓪꓴ ꓠꓽ ꓘꓴ ꓞꓳ ꓘꓴꓽ ꓗꓪ ꓡꓰ ꓢꓰꓼ ꓡꓯꓼ ꓧꓳ ꓓꓶꓽ ꓡꓯꓼ ꓧꓳ ꓕꓱ ꓟꓬ ꓗꓪ ꓛꓲ ꓔ ꓟ ꓢꓲ ꓒꓽ ꓬꓰ-ꓢꓴ ꓥ ꓐꓷ꓿ ꓢꓲ ꓒꓽ ꓬꓰ-ꓢꓴ ꓔꓯ ꓘꓳꓹ ꓣꓴ ꓐꓯ ꓠꓽ ꓟꓽ ꓣꓳꓽ ꓠꓬꓲ ꓔ ꓐꓷ ꓕꓱ ꓡꓱ ꓐꓯ ꓢꓴ ꓥ ꓟꓲ ꓙꓳˍ ꓡꓳ꓿ ꓕꓱ ꓕꓲ ꓘꓳꓸ ꓗꓪ ꓝꓲ ꓓꓴ ꓒꓲ-ꓕꓱ ꓡꓰ ꓮ ꓡꓲ ꓐꓯ ꓥ ꓐꓯ ꓠꓬ ꓠꓴ ꓠꓬ ꓙꓲ-ꓢꓴ ꓥ ꓡꓳ ꓐꓰ ꓐꓯˍ ꓟ ꓠꓬ ꓮꓽ ꓘꓶꓸ ꓣꓳꓽ ꓡꓰꓳ꓿ ꓖꓳ ꓡꓱ ꓥ ꓟꓲ ꓢꓲ ꓒꓽ ꓬꓰ-ꓢꓴ ꓡꓰ ꓫꓸ ꓙꓵ ꓟꓶꓽ ꓙꓵ ꓔꓴ ꓔꓳꓹ ꓣꓳꓽ ꓡ ꓥꓳ꓿ ꓡꓯꓼ ꓐꓳ ꓔꓶꓸ ꓓꓴ ꓕꓯꓽ ꓢꓲ ꓗꓪ ꓕꓯꓽ ꓔꓶꓸ ꓫꓵꓻ ꓡ ꓓꓴ ꓥꓳ꓿ ꓖꓳ ꓡꓱ ꓥ ꓟꓲ ꓢ ꓦꓬꓼ ꓗꓸ ꓠꓯꓸ ꓢꓯꓸ ꓬꓲꓼ ꓡ ꓓꓴ ꓥꓳ ꓐꓯ ꓕꓯ ꓠꓬ ꓘꓳꓹ ꓣꓴ ꓟꓽ ꓐ ꓡ꓿ ꓮ ꓡꓲꓳ ꓐꓯ ꓠꓬ ꓬꓲ ꓢꓲ ꓒꓽ ꓬꓰ-ꓢꓴ ꓠꓬ ꓪꓴ-ꓢ ꓠꓲꓹ ꓡꓶꓽ ꓔꓯ ꓛꓳˍ ꓟ ꓢꓲ ꓒꓽ ꓬꓰ-ꓢꓴ ꓟꓽ ꓥ ꓐꓷ꓿ ꓟꓲ ꓠꓯ ꓞꓳ ꓤ ꓔꓯ ꓛꓳˍ ꓟ ꓢꓲ ꓒꓽ ꓬꓰ-ꓢꓴ ꓥ ꓐꓷ꓿ ꓖꓳ ꓟ ꓪꓴꓸ ꓠꓬꓲ ꓠꓲ ꓢꓲ ꓒꓽ ꓬꓰ-ꓢꓴ ꓡꓰ ꓮ ꓡꓲ ꓐꓯ ꓥ ꓐꓯ ꓠꓬ ꓠꓴ ꓠꓬ ꓪꓴ-ꓢ ꓚꓱꓹ ꓔꓯ ꓓꓵꓽ ꓙꓽ ꓔ ꓟ ꓟꓽ ꓥ ꓐꓷ꓿ ꓟꓲ ꓠꓯ ꓕꓲ ꓒꓳꓹ ꓔꓯ ꓢꓲ ꓓꓰꓽ ꓓꓵꓽ ꓙꓽ ꓔ ꓟ ꓥ ꓐꓷ ꓐꓰ ꓢꓲ ꓒꓽ ꓬꓰ-ꓢꓴ ꓡꓰ ꓝꓲ ꓓꓴ ꓒꓲ-ꓕꓱ ꓔꓯ ꓕꓱ ꓡꓱ ꓐꓯˍ ꓟ ꓥ ꓪ꓿ ꓖꓳ ꓡꓱ ꓠꓬꓲ ꓠꓬꓲꓸ ꓠꓬꓲ ꓣꓳꓽ ꓢꓲ ꓒꓽ ꓬꓰ-ꓢꓴ ꓠꓬ ꓟꓲ ꓠꓯ ꓕꓲ ꓒꓳꓹ ꓔꓯ ꓢꓲ ꓢꓲ ꓒꓽ ꓬꓰ-ꓢꓴ ꓥ ꓟꓽ ꓥ ꓠꓬ ꓚꓵ ꓚꓵ ꓪꓴ-ꓢ ꓠꓲꓹ ꓡꓶꓽ ꓔꓯ ꓛꓳˍ ꓟ ꓢꓲ ꓒꓽ ꓬꓰ-ꓢꓴ ꓥ ꓣꓳꓽ ꓓꓵꓽ ꓙꓽ ꓓꓴ ꓬꓰ ꓡꓯ꓿ ꓕꓲ ꓧꓪꓸ ꓧꓪꓸ ꓣꓳꓽ ꓟꓲ ꓠꓯ ꓞꓳ ꓤ ꓠꓬ ꓫꓸ ꓙꓵ ꓟꓶꓽ ꓙꓲ ꓓꓴ ꓔꓯ ꓘꓳꓹ ꓣꓴ ꓟꓽ ꓢꓱ꓾ ꓢꓯꓼ ꓕꓵꓼ ꓪꓴꓽ ꓧꓶ ꓠꓹ ꓟ ꓘꓳꓹ ꓣꓴ ꓟꓽ ꓢꓱ꓿ ꓖꓳ ꓡꓱ ꓥ ꓟꓲ ꓢꓲ ꓒꓽ ꓬꓰ-ꓢꓴ ꓡꓰ ꓮ ꓡꓲ ꓐꓯ ꓥ ꓐꓯ꓾ ꓥꓪ ꓗꓯꓸ ꓠꓬꓲꓸ ꓢꓲ ꓗꓪ ꓛꓳ ꓢꓴ ꓮꓽ ꓟ ꓥ ꓟꓲ ꓬꓲ ꓡꓯꓼ ꓐꓳ ꓔꓶꓸ ꓓꓴ ꓔꓯ ꓑꓱꓸ ꓔ ꓢꓲ ꓬꓲ ꓗꓯꓸ ꓠꓬꓲꓸ ꓢꓲ ꓗꓪ ꓛꓳ ꓠ ꓡꓳꓼ ꓥ꓿ ꓚꓲꓸ ꓛꓬ ꓠꓲꓹ ꓡꓶꓽ ꓔꓯ ꓡꓳ ꓗꓷ ꓢꓲ ꓠꓲ ꓛꓳ ꓠ ꓡꓳꓼ ꓥ ꓐꓰ ꓕꓱ ꓡꓱ ꓐꓯˍ ꓡꓳ꓿ ꓖꓳ ꓡꓱ ꓠꓬꓲ ꓕꓱ ꓟ ꓠꓬ ꓮꓸ ꓓꓲꓽ ꓫꓸ ꓟ ꓛꓳ ꓠꓹ ꓟ ꓛꓳ ꓚꓱꓹ ꓕꓲ ꓐꓱ ꓐꓰ ꓶ ꓕꓱ ꓡꓱ ꓗꓷ ꓡꓰ ꓓꓴ ꓟ ꓥ ꓪ꓿ ꓮ ꓡꓲꓳ ꓐꓯ ꓠꓬ ꓢꓲ ꓒꓽ ꓬꓰ-ꓢꓴ ꓗꓯꓸ ꓠꓬꓲꓸ ꓠꓬ ꓖꓼ ꓠꓲꓹ ꓫꓵˍ ꓥ ꓟꓲ ꓡꓯꓼ ꓐꓳ ꓔꓶꓸ ꓓꓴ ꓔꓯ ꓑꓱꓸ ꓠꓲꓹ ꓟꓽ ꓫꓵ ꓚꓲꓸ ꓛꓬ ꓠꓲꓹ ꓡꓶꓽ ꓔꓯ ꓡꓳ ꓗꓷ ꓠꓲꓹ ꓟꓽ ꓫꓵˍ ꓟ ꓕꓱ ꓡꓱ ꓗꓷ ꓡꓰ ꓓꓴ ꓟ ꓥ ꓪ꓿ ꓬꓲ-ꓢ-ꓬ 50 ꓕꓱ 5 ꓝꓲꓸ ꓗꓪ ꓐꓰ 9 ꓝꓲꓸ ꓗꓪ ꓣꓳꓽ ꓛꓳꓽ ꓠꓬꓲ ꓠꓬ ꓢꓲ ꓒꓽ ꓬꓰ-ꓧꓳ-ꓧꓪ ꓠꓬ ꓥꓪ ꓠꓸ ꓑꓳ ꓒꓴ ꓖꓶ ꓡꓳ꓿ ꓥꓪ ꓬꓲ ꓔꓯ ꓟꓽ ꓒꓳꓹ ꓔꓳꓹ ꓠꓬꓲ ꓒꓳꓹˍ ꓟꓲ ꓟꓽ ꓒꓳꓹ ꓬꓲꓼ ꓙꓲ ꓠꓬꓲ ꓓꓶꓽ ꓢꓴ ꓔꓯ ꓥꓪ ꓗ ꓔꓯ ꓟꓳꓸ ꓖꓶˍ ꓡꓳ꓿ ꓟꓴꓽ ꓝꓲ ꓚꓵꓹ ꓢꓴ ꓔꓯ ꓥꓪ ꓐꓽ ꓒꓬꓱꓽ ꓒꓳꓹ ꓖꓶˍ ꓡꓳ꓿ ꓢꓴ ꓡꓰ ꓥꓪ ꓔꓯ ꓫꓸ ꓔꓳ ꓫꓸ ꓒꓯꓼ ꓬꓰ ꓖꓶ ꓡ ꓢꓲ ꓟꓶꓽ ꓶꓻ ꓔꓲꓸ ꓡ ꓟ ꓗꓪ ꓥꓪ ꓒꓬꓱꓼ ꓟꓬꓱ ꓔꓯ ꓟꓽ ꓛ ꓗꓷ ꓐꓰ ꓕꓱ ꓡꓱ ꓐꓯˍ ꓡꓳ꓿ ꓪꓴ-ꓢ ꓠꓲꓹ ꓡꓶꓽ ꓔꓯ ꓢꓷꓸ ꓡꓰ ꓢꓲ ꓟ ꓕꓲ ꓟ ꓥ ꓡꓳ꓿ ꓪꓴ-ꓢ ꓠꓲꓹ ꓡꓶꓽ ꓠꓬ ꓕꓲ ꓧꓪꓹ ꓧꓪ ꓣꓳꓽ ꓠꓲꓹ ꓡꓶꓽ ꓔꓯ ꓡꓳ ꓗꓷ ꓢꓲ ꓛꓬꓻ ꓗꓷ ꓢꓲ ꓪꓴ-ꓢ ꓠꓲꓹ ꓡꓶꓽ ꓠꓹ ꓟ ꓫꓸ ꓔ ꓟ ꓔꓯ ꓔꓳꓽ ꓧꓪꓸ ꓡꓰ ꓠꓹ ꓟ ꓫꓸ ꓔ ꓟ ꓔꓯ ꓑꓱꓸ ꓠꓹ ꓟ ꓟꓯꓻ ꓠꓹ ꓟ ꓶꓻ ꓓꓽ ꓟ ꓔꓯ ꓟꓯꓻ ꓠꓹ ꓟ ꓕꓱ ꓡꓱ ꓫꓵꓽ ꓣꓳꓽ ꓔꓯ ꓗꓶ ꓔ ꓟ ꓥ ꓡꓳ꓿ ꓕꓱ ꓟ ꓔꓯ ꓥ ꓟꓲ ꓣꓳꓽ ꓢꓷꓸ ꓠ ꓡꓳꓼ ꓥ꓿ ꓝꓲ ꓓꓴ ꓒꓲ-ꓕꓱ ꓡꓰ ꓐꓰ ꓢꓲ ꓒꓽ ꓬꓰ-ꓢꓴ ꓔꓯ ꓢꓳ ꓡꓰ ꓓꓶꓽ ꓡ ꓓꓴ ꓥꓳ꓾ ꓢꓳ ꓡꓰ ꓢꓰꓼ ꓡ ꓓꓴ ꓥꓳ ꓐꓯ ꓠꓬ ꓟꓽ ꓘꓳꓹ ꓣꓴ ꓠꓲꓹ ꓫꓵˍ ꓟ ꓠꓬ ꓟꓲ ꓠꓯ ꓢꓳ ꓤ ꓓꓵꓽ ꓙꓽˍ ꓟ ꓚꓱꓹ ꓥ ꓡꓳ ꓐꓰ ꓕꓱ ꓡꓱ ꓐꓯˍ ꓟ ꓪꓴꓸ ꓠꓬꓲ ꓠꓲ ꓠꓬꓲꓸ ꓠꓬꓲ ꓣꓳꓽ ꓓꓵꓽ ꓙꓽ ꓠ ꓗꓹ ꓡꓳ꓿ ꓬ-ꓗꓴ ꓕꓶ 2 ꓕꓱ 14 ꓝꓲꓸ ꓗꓪ ꓐꓰ 18 ꓝꓲꓸ ꓗꓪ ꓠꓬ ꓡꓱ ꓫꓵꓽ ꓐꓯ ꓥ ꓐꓯ ꓠꓬ ꓙꓲ ꓠꓲꓹ ꓙꓳˍ ꓥ ꓟꓲ ꓟꓬꓱꓽ ꓬꓰˍ ꓟ ꓟꓽ ꓙꓳˍ ꓠꓬ ꓠꓴ ꓙꓲ ꓠꓲꓹ ꓠꓬ ꓚꓱꓹ ꓙˍ ꓟ ꓟꓽ ꓑꓯꓹ ꓟꓶ ꓐꓰ ꓕꓱ ꓡꓱ ꓐꓯˍ ꓡꓳ꓿ ꓢꓲ ꓒꓽ ꓬꓰ-ꓢꓴ ꓔꓯ ꓙꓲ ꓕꓯ ꓠꓽ ꓚꓱꓹ ꓙˍ ꓟ ꓣꓱꓽ ꓛꓰ ꓑꓯꓹ ꓟꓶˍ ꓥꓳ ꓐꓯ ꓥ ꓟꓲ ꓟꓬꓱꓽ ꓐꓯˍ ꓟ ꓟꓽ ꓙꓳ ꓠꓬ ꓢꓯꓼ ꓕꓵꓼ ꓠꓲꓹ ꓟꓽ ꓙꓳ꓾ ꓚꓲꓸ ꓛꓬ ꓠꓲꓹ ꓡꓶꓽ ꓔꓯ ꓡꓳ ꓗꓷ ꓠꓲꓹ ꓟꓽ ꓫꓵ꓾ ꓡꓯꓼ ꓐꓳ ꓔꓶꓸ ꓓꓴ ꓔꓯ ꓑꓱꓸ ꓠꓲꓹ ꓟꓽ ꓫꓵ ꓠꓬ ꓟꓬꓱꓽ ꓬꓰˍ ꓟ ꓟꓽ ꓙꓳ ꓠꓬ ꓠꓴ ꓙꓲ ꓠꓲꓹ ꓠꓬ ꓢꓯꓸ ꓔ ꓟ ꓙꓲ ꓠꓲꓹ ꓟꓽ ꓥ꓾ ꓫꓵꓻˍ ꓟ ꓙꓲ ꓠꓲꓹ ꓥ ꓡꓳ꓿ ꓫꓵꓻˍ ꓟ ꓙꓲ ꓠꓲꓹ ꓥ ꓠꓬ ꓠꓴ ꓠꓬ ꓚꓱꓹ ꓙˍ ꓟ ꓔꓯ ꓟꓽ ꓑꓯꓹ ꓟꓶ꓿ ꓖꓳ ꓡꓱ ꓠꓬꓲ ꓢꓯꓸ ꓔ ꓟ ꓙꓲ ꓠꓲꓹ ꓒꓬꓱꓼ ꓡ ꓠꓹ ꓟ ꓐꓱ ꓶ ꓮ ꓕꓯ ꓥ ꓟꓲ ꓢꓯꓼ ꓕꓵꓼ ꓠ ꓗꓹ ꓡꓳ꓿ ꓟꓬꓱꓽ ꓬꓰ ꓢꓯꓼ ꓕꓵꓼ ꓠ ꓗꓹ ꓡꓳ꓿ ꓚꓲꓸ ꓛꓬ ꓠꓲꓹ ꓡꓶꓽ ꓔꓯ ꓡꓳ ꓗꓷ ꓢꓲ ꓪꓴ-ꓢ ꓠꓲꓹ ꓡꓶꓽ ꓔꓯ ꓛꓳ ꓠ ꓗꓹ ꓡꓳ꓿ ꓚꓲꓸ ꓛꓬ ꓟꓬꓱꓽ ꓔꓯ ꓢꓯꓼ ꓕꓵꓼ ꓠ ꓗꓹ ꓡꓳ꓿ ꓖꓳ ꓟ ꓠꓬ ꓡꓯꓼ ꓐꓳ ꓔꓶꓸ ꓓꓴ ꓑꓱꓸ ꓔ ꓟ ꓥ ꓡꓳ꓿ ꓖꓳ ꓡꓱ ꓢꓲ ꓠꓬꓲ ꓢꓲ ꓒꓽ ꓬꓰ-ꓢꓴ ꓗꓲꓸ ꓠꓬꓲꓸ ꓢꓲ ꓗꓪ ꓖꓼ ꓠ ꓗꓹ ꓡꓳ꓿ ꓛꓳ ꓠ ꓗꓹ ꓡꓳ꓿ ꓠꓬꓲꓸ ꓠꓬꓲ ꓢꓲ ꓒꓽ ꓬꓰ-ꓢꓴ ꓠꓴ ꓔꓯ ꓘꓴꓻ ꓔꓬ ꓡꓳ꓿ ꓙꓲ ꓠꓲꓹ ꓡꓲꓽ ꓟꓽ ꓞꓲ ꓟꓬꓱꓽ ꓥ ꓟꓲ ꓢꓯꓼ ꓕꓵꓼ ꓠ ꓡꓳ꓿ ꓚꓲ ꓛꓬ ꓠꓲꓹ ꓡꓶꓽ ꓔꓯ ꓥ ꓟꓲ ꓡꓳꓽ ꓗꓷ ꓢꓲ ꓪꓴ-ꓢ ꓠꓲꓹ ꓡꓶꓽ ꓔꓯ ꓟꓬꓽ ꓠꓬꓲ ꓬꓲ ꓓꓵ ꓛꓬ ꓢꓲ ꓛꓳ ꓠ ꓡꓳ꓿ ꓡꓯꓼ ꓐꓳ ꓔꓶꓸ ꓓꓴ ꓔꓯ ꓥ ꓟꓲ ꓑꓱꓸ ꓠ ꓡꓳ꓿ ꓚꓲ ꓛꓬ ꓟꓬꓱꓽ ꓔꓯ ꓢꓯꓼ ꓕꓵꓼ ꓠ ꓡꓳ꓿ ꓖꓳ ꓡꓱ ꓢꓲ ꓠꓬꓲ ꓢꓲ ꓒꓽ ꓬꓰ-ꓢꓴ ꓗꓲꓸ ꓠꓬꓲꓸ ꓢꓲ ꓗꓪ ꓛꓳ ꓠ ꓡꓳ ꓥ꓿ ꓖꓳ ꓕꓯ ꓢꓲ ꓠꓴ ꓠꓬ ꓚꓵ ꓚꓵ ꓪꓴ-ꓢ ꓠꓲꓹ ꓡꓶꓽ ꓔꓯ ꓛꓳˍ ꓟ ꓗꓷ ꓡꓰ ꓢꓲ ꓠꓴ ꓢꓲ ꓒꓽ ꓬꓰ-ꓢꓴ ꓠꓬ ꓚꓵ ꓚꓵ ꓙꓲˍ ꓟ ꓢꓲ ꓒꓽ ꓬꓰ-ꓢꓴ ꓗꓷ ꓡꓰ ꓢꓲ ꓠꓴ ꓥ ꓟꓲ ꓚꓱꓹ ꓙˍ ꓟ ꓣꓱꓽ ꓛꓰ ꓔꓯ ꓑꓯꓹ ꓟꓶ ꓡ ꓓꓴ ꓥꓳ꓿ ꓮ ꓕꓯ ꓥ ꓟꓲ ꓚꓱꓹ ꓙˍ ꓟ ꓣꓱꓽ ꓛꓰ ꓑꓯꓹ ꓟꓶ ꓠꓹ ꓟ ꓢꓯꓼ ꓕꓵꓼ ꓔꓬ ꓓꓴ ꓬꓰ ꓡꓯ꓿